ꓣꓳ ꓡꓲ ꓢꓴ ꓬꓲꓼ ꓤ ꓠꓬꓲ ꓤ ꓐꓴ ꓔꓯ ꓢꓲ ꓒꓽ ꓠꓯꓸꓼ ꓗꓪ ꓗꓳꓸ ꓡ ꓟ ꓗꓪ ꓠꓻ ꓐ ꓕꓲ ꓠꓬꓲꓽ ꓢ ꓗꓪ ꓐꓰ ꓢꓯꓼ ꓖꓶ ꓪꓽ ꓝꓮꓲ ꓝꓸ ꓢꓲ ꓠꓲ ꓠꓻ ꓐ ꓡꓲꓸ ꓗꓪ ꓐꓰ ꓢꓯꓼ ꓖꓶ ꓠꓲꓹ ꓫꓵˍ ꓡꓳ꓿ ꓞꓳꓹ ꓔ ꓠꓹ ꓟ ꓠꓬ ꓠꓲꓽ ꓪ ꓔꓲ ꓢ ꓔꓯ ꓬꓲ ꓛꓲ ꓒꓯꓹ ꓡꓯꓼ ꓒꓯꓹ ꓬꓲ ꓬꓰ ꓟꓲꓽ ꓔꓯ ꓞꓳꓹ ꓓꓴ ꓥ ꓡꓳ꓿ ꓒꓶꓻ ꓧꓴ ꓠꓹ ꓟ ꓠꓬ ꓣꓳ ꓔꓯ ꓠꓲꓽ ꓪ ꓔꓲ ꓢ ꓔꓯ ꓡꓰ ꓦꓴ ꓣꓴ ꓖꓶˍ ꓟ ꓘꓴꓽ ꓣꓴ ꓖꓶˍ ꓟ ꓕꓱ ꓟ ꓔꓯ ꓣꓳ ꓠꓬ ꓪꓽ ꓘꓴ ꓢꓲ ꓠꓲ ꓬꓰ-ꓢꓴ ꓟꓲ ꓕꓵꓼ ꓪꓽ ꓗꓪ ꓐꓰ ꓣꓳ ꓠꓬ ꓒꓶꓻ ꓧꓴ ꓖꓶ ꓠ ꓗꓹ ꓡꓳ꓿ ꓖꓳ ꓟ ꓑꓳꓸ ꓓꓴ ꓣꓳ ꓠꓬ ꓠꓻ ꓐ ꓕꓲ ꓟꓳꓻ ꓪ ꓟ ꓘꓴ ꓜꓲ ꓞꓳ ꓗꓪ ꓣꓳ ꓕꓲ ꓣꓳ ꓛꓳ ꓕꓲ ꓣꓳ ꓠꓬ ꓞꓳꓹ ꓔ ꓓꓴ ꓟꓽ ꓥ꓿ ꓒꓶꓻ ꓧꓴ ꓖꓶ ꓠ ꓗꓹ ꓡꓳ꓿ ꓖꓽ ꓖꓶ ꓡꓯꓽ ꓘꓳ ꓠ ꓗꓹ ꓡꓳ꓿ ꓟꓽ ꓟꓳꓻ ꓪ ꓟ ꓘꓶꓸ ꓡꓶꓽ ꓔꓬ ꓟ ꓠꓲꓽ ꓪ ꓔꓲ ꓢ ꓔꓯ ꓬꓲ ꓗꓸ ꓠꓯꓸ ꓢꓴ ꓗꓪ ꓛꓳ ꓔꓬ ꓟ ꓠꓲꓽ ꓜꓴ ꓠꓲꓽ ꓟꓯꓼ ꓐꓴ ꓬꓲ ꓪꓽ ꓬꓰ ꓟꓲꓽ ꓕꓯ ꓟ ꓔꓯ ꓠꓬ ꓣꓳ ꓘꓴ ꓜꓲ ꓞꓳ ꓗꓪ ꓞꓳꓹ ꓧꓴ ꓖꓶ ꓠ ꓗꓹ ꓡꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓐꓹ ꓐ ꓪꓴ-ꓢ ꓡꓰ ꓣꓳ ꓔꓯ ꓟꓴꓽ ꓗꓪ ꓘꓹ ꓘꓶꓽ ꓒꓴ ꓠꓹ ꓟ ꓕꓵꓼ ꓪꓽ ꓣꓳ ꓔꓯ ꓖꓶ ꓔ ꓡꓳ꓿ ꓖꓳ ꓟ ꓑꓳꓸ ꓓꓴ ꓣꓳ ꓘꓴ ꓜꓲ ꓞꓳ ꓔꓯ ꓖꓶ ꓔ ꓟ ꓕꓵꓼ ꓪꓽ ꓕꓯ ꓟ ꓔꓯ ꓣꓳ ꓠꓬ ꓬꓲ ꓝꓲꓸ ꓐꓰ ꓣꓱꓽ ꓢꓲ ꓠꓲ ꓠꓲꓽ ꓪ ꓔꓲ ꓢ ꓔꓯ ꓬꓲ ꓡꓰ ꓬꓰ ꓔ ꓟ ꓮꓽ ꓙꓵ ꓔꓯ ꓣꓳ ꓠꓬ ꓒꓬꓹ ꓡꓳ ꓢꓲ ꓠꓲ ꓪꓴ-ꓢ ꓟꓴꓽ ꓗꓪ ꓗꓴꓷꓼ ꓘꓹ ꓘꓶꓽ ꓣꓳ ꓘꓴ ꓜꓲ ꓞꓳ ꓗꓪ ꓣꓳ ꓘꓹ ꓣꓳ ꓟꓵꓽ ꓣꓳ ꓗꓴꓷꓼ ꓣꓳ ꓡꓳ ꓗꓪ ꓟꓴꓽ ꓗꓪ ꓘꓹ ꓘꓶꓽ ꓒꓴ ꓡ ꓠꓹ ꓟ ꓐꓱ ꓣꓳ ꓠꓬ ꓞꓳꓹ ꓗꓴꓸ ꓠ ꓗꓹ ꓡꓳ꓿ ꓒꓶꓻ ꓗꓴꓸ ꓠ ꓗꓹ ꓡꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓕꓱ ꓡꓱ ꓐꓰ ꓦ ꓗꓪ ꓓꓶꓽ ꓡꓯꓽ ꓘꓳˍ ꓕꓯ ꓕꓱ ꓠꓲꓽ ꓜꓴ ꓠꓲꓽ ꓟꓯꓼ ꓕꓱ ꓟ ꓠꓲ ꓓꓶꓽ ꓡꓯꓽ ꓘꓳˍ ꓕꓯ ꓪꓴ-ꓢ ꓟꓴꓽ ꓗꓪ ꓝꓲ ꓓꓴ ꓠꓬ ꓣꓳ ꓔꓯ ꓬꓰ ꓙ ꓠꓹ ꓟ ꓐꓱ ꓶ ꓐꓹ ꓐ ꓪꓴ-ꓢ ꓡꓰ ꓝꓲ ꓔ ꓡꓳ ꓐꓰ ꓢꓲꓽ ꓫꓬ ꓕꓳ ꓶ ꓗꓪ ꓐꓳ ꓔ ꓡꓳ꓿ ꓖꓳ ꓟ ꓑꓳꓸ ꓓꓴ ꓟꓴꓽ ꓗꓪ ꓝꓲ ꓓꓴ ꓣꓳ ꓔꓯ ꓬꓰ ꓙ ꓡ ꓠꓹ ꓟ ꓐꓱ ꓶ ꓣꓳ ꓠꓬ ꓓꓰꓽ ꓗꓴꓸ ꓠ ꓗꓹ ꓡꓳ꓿ ꓪꓴ-ꓢ ꓟꓴꓽ ꓗꓪ ꓝꓲ ꓓꓴ ꓣꓳ ꓠꓲ ꓕꓲ ꓡꓰꓹꓼ ꓔꓬ ꓡ ꓢꓲ ꓠꓲ ꓣꓳ ꓔꓯ ꓬꓰ ꓙ ꓡ ꓠꓹ ꓟ ꓐꓱ ꓶ ꓜꓽ ꓜꓲꓼ ꓠꓹ ꓟ ꓕꓲ ꓝꓸ ꓢꓯꓼ ꓖꓶ ꓠꓲꓹ ꓫꓵˍ ꓡꓳ꓿ ꓬꓲ-ꓢꓷ-ꓡꓰ ꓐꓴ ꓬꓲ ꓪꓽ ꓬꓳ-ꓫꓴ ꓐꓴ ꓓꓶꓽ ꓡꓯꓽ ꓘꓳˍ ꓕꓯ ꓥ ꓟꓲ ꓟꓴꓽ ꓗꓪ ꓝꓲ ꓓꓴ ꓬꓯꓼ ꓡ ꓢꓲ ꓠꓲ ꓙꓬ-ꓣꓳ-ꓘꓳ ꓡꓳ ꓒꓱ ꓖꓳ ꓟ ꓔꓯ ꓓꓶꓽ ꓧꓪꓸ ꓬꓰ ꓠꓹ ꓟ ꓐꓱ ꓶ ꓬꓰ ꓙˍ ꓟ ꓢꓲꓽ ꓫꓬ ꓕꓳ ꓶ ꓗꓪ ꓐꓳ ꓔ ꓡꓳ꓿ ꓪꓴ-ꓢ ꓗꓪ ꓐꓰ ꓝꓲ ꓩꓴ ꓡ ꓟ ꓟꓯꓼ ꓢꓲꓽ ꓒ ꓥ ꓡꓳ ꓐꓰ ꓬꓳ-ꓫꓴ ꓔꓯ ꓕꓱ ꓡꓱ ꓒꓳꓹ ꓖꓶˍ ꓡꓳ꓿ ꓖꓳ ꓟ ꓑꓳꓸ ꓓꓴ ꓟꓲ-ꓘꓰ-ꓡ ꓕꓱ ꓟ ꓠꓬ ꓬꓳ-ꓫꓴ ꓐꓴ ꓙꓬ-ꓣꓳ-ꓘꓳ ꓡꓳ ꓒꓱ ꓕꓱ ꓟ ꓔꓯ ꓓꓶꓽ ꓧꓪꓸ ꓬꓰ ꓠꓹ ꓟ ꓐꓱ ꓶ ꓓꓶꓽ ꓙˍ ꓡꓳ꓿ ꓠꓬꓲꓸ ꓠꓬꓲ ꓣꓳ ꓔꓯ ꓥ ꓟꓲ ꓣꓳ ꓘꓹ ꓗꓪ ꓣꓳ ꓦꓲ ꓕꓴꓽ ꓗꓪ ꓣꓳ ꓗꓴꓷꓼ ꓗꓪ ꓟꓽ ꓙꓲ ꓟ ꓟꓽ ꓫꓬ ꓟ ꓠꓲꓽ ꓡꓰ ꓝꓳꓸ ꓔ ꓟ ꓘꓶꓻ ꓡꓶꓽ ꓔ ꓟ ꓕꓱ ꓟ ꓔꓯ ꓓꓶꓽ ꓧꓪꓸ ꓬꓰ ꓠꓹ ꓟ ꓐꓱ ꓶ ꓣꓳ ꓥ ꓟꓲ ꓪꓴ-ꓢ ꓟꓯꓼ ꓒ ꓜꓴ ꓟꓴꓽ ꓗꓪ ꓝꓲ ꓓꓴ ꓜꓴ ꓔꓯ ꓬꓰ ꓙ ꓡꓯ ꓐꓰ ꓓꓰꓽ ꓔ ꓡꓳ꓿ ꓢꓲ ꓫꓸ ꓕꓳ ꓗꓪ ꓟ ꓟꓲ-ꓘꓰ-ꓡ ꓐꓰ ꓐꓯˍ ꓟ ꓕꓱ ꓟ ꓠꓬ ꓬꓲ-ꓢꓷ-ꓡꓰ ꓐꓴ ꓗꓴꓷꓼ ꓐꓱ ꓶ ꓬꓰ ꓙ ꓠꓹ ꓟ ꓓꓶꓽ ꓙ ꓠꓹ ꓟ ꓪꓴ-ꓢ ꓡꓰ ꓢꓲ ꓙꓰ ꓔ ꓟ ꓟꓴꓽ ꓗꓪ ꓝꓲ ꓓꓴ ꓥ ꓡꓳ꓿ ꓠꓱꓸ ꓐꓯꓼ ꓗꓴꓷꓼ ꓠꓱꓸ ꓐꓯꓼ ꓡ ꓞꓳ ꓔꓯ ꓬꓰ ꓙ ꓓꓶꓽ ꓙ ꓠꓹ ꓟ ꓐꓱ ꓶ ꓢꓲ ꓙꓰ ꓔ ꓟ ꓟꓴꓽ ꓗꓪ ꓝꓲ ꓓꓴ ꓟꓽ ꓥ꓿ ꓟꓴꓽ ꓗꓪ ꓝꓲ ꓓꓴ ꓗꓪ ꓥ ꓟꓲ ꓬꓲ ꓜꓴ ꓬꓲ ꓜꓴ ꓬꓲ ꓜꓴ ꓐꓯ ꓢꓲ ꓬꓲ ꓟꓲꓽ ꓐꓲꓽ ꓘꓶꓽ ꓠꓲ ꓬꓲ ꓙꓳˍ ꓡꓳ꓿ ꓖꓳ ꓟ ꓑꓳꓸ ꓓꓴ ꓟꓲ-ꓘꓰ-ꓡ ꓐꓰ ꓐꓯˍ ꓟ ꓟꓴꓽ ꓗꓪ ꓝꓲ ꓓꓴ ꓕꓯ ꓟ ꓠꓬ ꓬꓲ-ꓢꓷ-ꓡꓰ ꓗꓴꓷꓼ ꓠꓲ ꓬꓲ-ꓢꓷ-ꓡꓰ ꓐꓴ ꓞꓳ ꓫꓵꓽ ꓐꓴ ꓐꓱ ꓶ ꓟꓯꓼ ꓓꓶꓽ ꓙ ꓡ ꓠꓹ ꓟ ꓐꓱ ꓶ ꓪꓴ-ꓢ ꓡꓰ ꓝꓲ ꓔ ꓟ ꓟꓴꓽ ꓗꓪ ꓝꓲ ꓓꓴ ꓥ ꓡꓳ꓿ ꓣꓳ ꓠꓱꓸ ꓐꓯꓼ ꓞꓳ ꓫꓵꓽ ꓐꓴ ꓔꓯ ꓬꓰ ꓙ ꓠꓹ ꓟ ꓐꓱ ꓶ ꓣꓳ ꓠꓱꓸ ꓐꓯꓼ ꓞꓳ ꓫꓵꓽ ꓐꓴ ꓕꓲ ꓣꓳ ꓐꓲ ꓕꓲ ꓣꓳ ꓕꓲ ꓗꓴꓷꓼ ꓐꓲ ꓕꓲ ꓗꓴꓷꓼ ꓔꓯ ꓓꓶꓽ ꓙ ꓠꓹ ꓟ ꓟꓴꓽ ꓗꓪ ꓝꓲ ꓓꓴ ꓥ ꓟꓲ ꓙꓳˍ ꓡꓳ꓿ ꓖꓳ ꓟ ꓔꓯ ꓣꓳ ꓠꓬ ꓜꓽ ꓜꓲꓼ ꓢꓲ ꓠꓲ ꓬꓰ ꓙ ꓡꓯ ꓐꓰ ꓓꓰꓽ ꓗꓴꓸ ꓠ ꓗꓹ ꓡꓳ꓿ ꓕꓱ ꓡꓱ ꓐꓰ ꓓꓰꓽ ꓗꓴꓸ ꓠꓹ ꓟ ꓐꓱ ꓶ ꓟꓴꓽ ꓗꓪ ꓝꓲ ꓓꓴ ꓣꓳ ꓠꓲ ꓕꓲ ꓡꓰ ꓔꓬ ꓡ ꓢꓲ ꓬꓰ ꓙ ꓡ ꓠꓹ ꓟ ꓐꓱ ꓶ ꓣꓳ ꓪꓴ-ꓢ ꓠꓲꓹ ꓡꓶ ꓮ ꓡꓲ ꓥ ꓡꓳ ꓐꓰ ꓐꓯˍ ꓟ ꓜꓽ ꓜꓲꓼ ꓠꓹ ꓟ ꓐꓱ ꓶ ꓝꓮꓲ ꓕꓲ ꓝꓸ ꓢꓯꓼ ꓖꓶ ꓠꓲꓹ ꓫꓵˍ ꓡꓳ꓿ ꓕꓱ ꓐꓱ ꓢꓴ ꓠꓬ ꓕꓱ ꓟꓴꓽ ꓗꓪ ꓝꓲ ꓓꓴ ꓬꓰ ꓙ ꓔ ꓙˍ ꓟ ꓕꓱ ꓟ ꓟꓽ ꓜꓽ ꓜꓲꓼˍ ꓟ ꓑꓳꓸ ꓓꓴ ꓮꓸ ꓫꓵ ꓕꓲ ꓫꓵꓽ ꓥ ꓟꓲ ꓟꓴꓽ ꓗꓪ ꓝꓲ ꓓꓴ ꓬꓯꓼ ꓡꓳ꓿ ꓟꓴꓽ ꓗꓪ ꓝꓲ ꓓꓴ ꓛꓲ ꓡꓳ ꓐꓰ ꓕꓱ ꓡꓱ ꓐꓯ ꓢꓴ ꓥ ꓟꓲ ꓕꓲ ꓐꓱ ꓙꓳˍ ꓡꓳ꓿ ꓟꓴꓽ ꓗꓪ ꓝꓲ ꓓꓴ ꓠꓬ ꓮꓽ ꓔꓳ ꓔꓳ ꓟꓽ ꓬꓯꓼ ꓡ꓿ ꓟꓴꓽ ꓗꓪ ꓝꓲ ꓓꓴ ꓠꓬ ꓮꓽ ꓔꓳ ꓔꓳ ꓟꓽ ꓬꓰ ꓙ꓿ ꓟꓴꓽ ꓗꓪ ꓝꓲ ꓓꓴ ꓬꓰ ꓙˍ ꓟ ꓡ ꓞꓳ ꓠꓬ ꓮ ꓡꓲ ꓫꓵꓽ ꓠꓲꓹ ꓟ ꓙꓳ ꓢꓴ ꓮ ꓡꓲ ꓛꓳ ꓫꓱꓽ ꓢꓴ ꓔꓯ ꓡꓯꓼ ꓟꓴꓽ ꓗꓪ ꓝꓲ ꓓꓴ ꓬꓰ ꓙˍ ꓟ ꓙ ꓖꓴ ꓗꓪ ꓐꓰ ꓢꓯꓼ ꓖꓶ ꓠꓲꓹ ꓫꓵˍ ꓡꓳ꓿ ꓠꓸ ꓐ ꓕꓲ ꓟꓴꓽ ꓗꓪ ꓝꓲ ꓓꓴ ꓬꓰ ꓙˍ ꓟ ꓠꓬ ꓮ ꓡꓲ ꓫꓵꓽ ꓡ ꓞꓳ ꓔꓯ ꓬꓰ ꓙˍ ꓡꓳ ꓐꓰ ꓐꓯ ꓕꓯ ꓠꓬ ꓠꓲꓹ ꓟ ꓫꓸ ꓠꓲꓹ ꓟ ꓐꓶꓽ ꓢꓲ ꓠꓲ ꓮ ꓡꓲ ꓬꓰ ꓟꓽ ꓥ ꓗꓷ ꓬꓰ ꓢꓲ ꓠꓲ ꓐꓹ ꓐ ꓪꓴ-ꓢ ꓐꓰ ꓐꓯ ꓢꓲ ꓠꓲ ꓠꓲꓹ ꓟ ꓐꓶꓽ ꓢꓲ ꓠꓲ ꓥꓴ ꓢꓯꓼ ꓓꓽ ꓟ ꓐꓰ ꓪꓽ ꓘꓴˍ ꓟ ꓕꓱ ꓟ ꓗꓪ ꓪꓴ-ꓢ ꓡꓰ ꓓꓽ ꓔꓳꓹ ꓖꓶ ꓢꓲ ꓠꓲ ꓟꓴꓽ ꓗꓪ ꓝꓲ ꓓꓴ ꓝꓲ ꓩꓴ ꓖꓶ ꓢꓲ ꓠꓲ ꓬꓰ ꓙˍ ꓡꓳ꓿ ꓖꓳ ꓟ ꓑꓳꓸ ꓓꓴ ꓟꓴꓽ ꓗꓪ ꓝꓲ ꓓꓴ ꓬꓰ ꓙ ꓠꓲꓹ ꓫꓵˍ ꓟ ꓘꓳ ꓣꓴ ꓟꓶ ꓠꓲꓹ ꓫꓵˍ ꓡꓳ ꓐꓰ ꓐꓯ ꓕꓯ ꓠꓬ ꓠꓲꓹ ꓟ ꓐꓶꓽ ꓢꓲ ꓠꓲ ꓢꓯꓼ ꓓꓽ ꓟ ꓗꓪ ꓐꓰ ꓐꓹ ꓐ ꓪꓴ-ꓢ ꓬꓰ ꓙ ꓡꓯ ꓠꓴ ꓗꓳꓹ ꓬꓰ ꓢꓲ ꓥꓪ ꓠꓴꓽ ꓔꓯ ꓬꓰ ꓙ ꓢꓴ ꓟꓽ ꓙꓳ꓾ ꓥꓪ ꓔꓯ ꓬꓰ ꓙ ꓢꓴ ꓟꓽ ꓙꓳ ꓐꓰ ꓐꓯ ꓢꓲ ꓠꓲ ꓢꓯꓼ ꓓꓽ ꓟ ꓠꓲꓹ ꓟ ꓐꓶꓽ ꓢꓲ ꓠꓲ ꓪꓽ ꓘꓴ ꓗꓴꓷ ꓕꓯ ꓠꓬ ꓟꓴꓽ ꓗꓪ ꓝꓲ ꓓꓴ ꓝꓲ ꓩꓴ ꓖꓶ ꓢꓲ ꓪꓴ-ꓢ ꓬꓰ ꓙ ꓡ ꓥꓳ꓿ ꓢꓲꓽ ꓫꓬ ꓕꓳ ꓗꓪ ꓚ ꓟꓲꓽ ꓕꓱ ꓟ ꓔꓯ ꓐꓳ ꓔ ꓡꓳ꓿ ꓢꓲꓽ ꓫꓬ ꓕꓳ ꓗꓪ ꓬꓲ-ꓢꓷ-ꓡꓰ ꓐꓴ ꓠꓬ ꓬꓲ-ꓙꓲ ꓟꓵꓽ ꓗꓪ ꓚꓳ ꓑꓸ 430 ꓘꓳꓼ ꓔꓬ ꓗꓷ ꓠꓬ ꓜꓲꓽ ꓟꓽ ꓘꓴ ꓗꓷ ꓬꓰ ꓢꓲ ꓠꓲ ꓬꓲ ꓪꓽ ꓠꓬ ꓢꓯꓼ ꓓꓽ ꓟ ꓘꓴ ꓢꓲ ꓠꓲ ꓐꓹ ꓐ ꓪꓴ-ꓢ ꓬꓰ ꓙ ꓡꓯ ꓐꓰ ꓬꓲ ꓪꓽ ꓠꓬ ꓘꓴ ꓩꓴ ꓗꓷ ꓕꓯ ꓟꓴꓽ ꓗꓪ ꓝꓲ ꓓꓴ ꓬꓯꓼ ꓡ ꓢꓲ ꓠꓲ ꓬꓲ ꓪꓽ ꓔꓯ ꓚꓬꓴ ꓙˍ ꓡꓳ꓿ ꓐꓹ ꓐ ꓪꓴ-ꓢ ꓡꓰ ꓝꓲ ꓩꓴ ꓡ ꓟ ꓟꓴꓽ ꓗꓪ ꓝꓲ ꓓꓴ ꓠꓬ ꓬꓲ ꓪꓽ ꓟꓲꓸ ꓙꓽ ꓢꓳ ꓗꓪ ꓙꓰ ꓢꓲ ꓠꓲ ꓬꓲ ꓪꓽ ꓔꓯ ꓮ ꓡꓲ ꓚꓬꓴ ꓙ ꓮ ꓡꓲ ꓬꓰ ꓙˍ ꓟ ꓠꓬ ꓣꓳ ꓢꓲꓽ ꓫꓬ ꓕꓳ ꓗꓪ ꓵ ꓠꓬꓲ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓕꓱ ꓗꓪ ꓜꓲ ꓜꓲ ꓟꓵ ꓟꓵ ꓟꓽ ꓐꓯꓳ꓿ ꓖꓳ ꓟ ꓑꓳꓸ ꓓꓴ ꓣꓳ ꓠꓲꓹ ꓟ ꓫꓸ ꓓꓴ ꓪꓴꓽ ꓧꓶ ꓓꓴ ꓙꓳˍ ꓕꓯ ꓣꓳ ꓪꓽ ꓪꓴꓽ ꓘꓳꓹ ꓓꓴ ꓠꓬ ꓟꓲ ꓠꓯ ꓡ ꓞꓳ ꓟꓽ ꓥ꓾ ꓟꓲ ꓠꓯ ꓒꓳ ꓫꓵ ꓟꓽ ꓥ꓾ ꓟꓲ ꓠꓯ ꓗꓪ ꓟ ꓟꓽ ꓥ꓿ ꓣꓳ ꓪꓽ ꓪꓴꓽ ꓘꓳꓹ ꓓꓴ ꓠꓬ ꓟꓴꓽ ꓗꓪ ꓗꓴꓷꓼ ꓗꓪ ꓟ ꓐꓹ ꓐ ꓪꓴ-ꓢ ꓔꓯ ꓢꓯꓼ ꓓꓽ ꓟ ꓘꓴ ꓢꓲ ꓠꓲ ꓬꓰ ꓙ ꓡꓯ ꓐꓰ ꓬꓲ-ꓢꓷ-ꓡꓰ ꓐꓴ ꓓꓰꓽˍ ꓟ ꓡꓰ ꓐꓰ ꓓꓰꓽ ꓓꓴ ꓥ ꓡꓳ ꓐꓰ ꓢꓯꓼ ꓖꓶ ꓠꓲꓹ ꓫꓵˍ ꓡꓳ꓿ ꓢꓲꓽ ꓫꓬ ꓕꓳ ꓗꓪ ꓠꓲꓹ ꓟ ꓐꓴꓽ ꓠꓲꓹ ꓟ ꓫꓸ ꓢꓲ ꓠꓲ ꓢꓯꓼ ꓓꓽ ꓟ ꓪꓰ ꓘꓴ ꓢꓲ ꓠꓲ ꓪꓴ-ꓢ ꓔꓯ ꓪꓽ ꓘꓴ ꓖꓶˍ ꓟ ꓗꓪ ꓐꓰ ꓪꓴ-ꓢ ꓟꓴꓽ ꓗꓪ ꓝꓲ ꓓꓴ ꓬꓯꓼ ꓡ ꓢꓲ ꓠꓲ ꓬꓰ ꓙˍ ꓟ ꓮꓽ ꓟꓬꓹ ꓐꓳ ꓔ ꓡꓳ꓿ ꓢꓲꓽ ꓫꓬ ꓕꓳ ꓗꓪ ꓣꓳ ꓵ ꓠꓬꓲ ꓐꓰ ꓢꓯꓼ ꓖꓶ ꓠꓲꓹ ꓫꓵˍ ꓡꓳ꓿ ꓠꓻ ꓐ ꓠꓬꓲꓽ ꓟꓴꓽ ꓗꓪ ꓝꓲ ꓓꓴ ꓣꓳ ꓔꓯ ꓬꓰ ꓙ ꓡ ꓠꓹ ꓟ ꓐꓱ ꓶ ꓣꓳ ꓠꓬ ꓮ ꓡꓲ ꓐꓲ ꓪꓴ-ꓢ ꓠꓲꓹ ꓡꓶ ꓛꓳ ꓠ ꓗꓹ ꓡꓳ ꓐꓰ ꓐꓯ ꓕꓯ ꓠꓬ ꓦ ꓠꓲ ꓓꓵꓽˍ ꓟ ꓗꓪ ꓐꓰ ꓪꓴ-ꓢ ꓔꓯ ꓪꓴꓸ ꓓꓵ ꓕꓱ ꓠ ꓗꓹ ꓡꓳ꓿ ꓓ-ꓠꓲ-ꓡꓲ ꓬꓲ ꓙ ꓗꓴ ꓗꓪ ꓐꓰ ꓢꓯꓼ ꓖꓶ ꓠꓲꓹ ꓫꓵˍ ꓡꓳ꓿ ꓓ-ꓠꓲ-ꓡꓲ ꓠꓬ ꓢꓴ ꓟꓵꓽ ꓢꓴ ꓡꓳ ꓗꓪ ꓚꓳ ꓑꓸ ꓬꓰ ꓠꓹ ꓟ ꓐꓱ ꓶ ꓬꓲ ꓔꓯ ꓙꓵꓹ ꓗꓳꓽ ꓔꓯꓹ ꓬꓰ ꓥ ꓟꓲ ꓬꓲ ꓠꓬ ꓢꓴ ꓟꓵꓽ ꓢꓴ ꓡꓳ ꓗꓪ ꓬꓲ ꓠꓬ ꓠꓬꓲ ꓗꓴ ꓬꓲ ꓮꓽ ꓘꓶꓸ ꓙꓲˍ ꓟ ꓠꓬꓲ ꓗꓴ ꓪꓽ ꓣꓳ꓿ ꓖꓳ ꓡꓱ ꓥ ꓟꓲ ꓬꓲ ꓠꓬ ꓪ ꓔꓲ ꓤ ꓟꓶ ꓤ ꓐꓯ ꓔꓯ ꓟꓽ ꓜꓽ꓿ ꓬꓲ ꓦ ꓖꓳ ꓓꓱ ꓠꓲꓹ ꓟ ꓔꓯ ꓢꓲꓽ ꓢꓲꓽ ꓫꓬꓽ ꓫꓬꓽ ꓔꓲˍ ꓡꓳ꓿ ꓕꓱ ꓡꓱ ꓐꓰ ꓬꓲ ꓔꓲˍ ꓟ ꓠꓬ ꓦ ꓐ ꓕꓲ ꓟ ꓟꓽ ꓥ꓾ ꓕꓲ ꓘꓳꓼ ꓟꓽ ꓥ꓿ ꓬꓲ ꓕꓲ ꓜꓶꓻ ꓕꓱ ꓡꓱ ꓔꓲˍ ꓟ ꓑꓶꓸ ꓓꓴ ꓬꓲ ꓬꓰ ꓫꓸ ꓡ ꓕꓯ ꓟꓴꓽ ꓗꓪ ꓝꓲ ꓓꓴ ꓬꓯꓼ ꓡ ꓢꓲ ꓠꓲ ꓞꓲ ꓜꓲꓼ ꓟꓷꓽ ꓠꓷꓹ ꓔꓯ ꓥ ꓟꓲ ꓟꓴꓽ ꓗꓪ ꓝꓲ ꓓꓴ ꓡꓰ ꓓ-ꓠꓲ-ꓡꓲ ꓔꓯ ꓟꓽ ꓜꓽ ꓠꓹ ꓟ ꓐꓱ ꓶ ꓗꓽ ꓖꓶ ꓔ ꓡꓳ ꓐꓰ ꓢꓲꓽ ꓫꓬ ꓕꓳ ꓗꓪ ꓐꓳ ꓔ ꓡꓳ꓿ ꓠꓸ ꓐ ꓠꓬꓲꓽ ꓟꓴꓽ ꓗꓪ ꓝꓲ ꓓꓴ ꓣꓳ ꓔꓯ ꓬꓰ ꓙꓽ ꓡ ꓠꓹ ꓟ ꓐꓱ ꓶ ꓠꓬ ꓣꓳ ꓦ ꓖꓳ ꓓꓱ ꓠꓲꓹ ꓟ ꓢꓲꓽ ꓫꓬ ꓢꓲ ꓠꓲ ꓓ-ꓠꓲ-ꓡꓲ ꓡꓰ ꓐꓰ ꓪꓴ-ꓢ ꓟꓽ ꓥ ꓟꓽ ꓟꓳꓻ ꓥ ꓟꓲ ꓪꓴ-ꓢ ꓟꓳꓻ ꓥ ꓟꓲ ꓪꓴ-ꓢ ꓟꓲꓸ ꓙꓽ ꓗꓪ ꓪꓴ-ꓢ ꓔꓯ ꓓꓵꓽ ꓟ ꓠꓲꓹ ꓟ ꓗꓪ ꓐꓰ ꓪꓴꓸ ꓓꓵ ꓕꓱ ꓠ ꓗꓹ ꓡꓳ꓿ ꓕꓱ ꓡꓱ ꓪꓴꓸ ꓓꓵ ꓕꓱ ꓢꓴ ꓔꓯ ꓪꓴ-ꓢ ꓟꓴꓽ ꓗꓪ ꓝꓲ ꓓꓴ ꓠꓬꓲ ꓙˍ ꓡꓳ꓿ ꓠꓴ ꓔꓯ ꓪꓴ-ꓢ ꓟꓴꓽ ꓗꓪ ꓝꓲ ꓓꓴ ꓠꓬꓲ ꓙ ꓠꓲꓹ ꓫꓵˍ ꓟ ꓠꓴ ꓘꓳ ꓣꓴ ꓠꓲꓹ ꓫꓵˍ ꓡꓳ ꓐꓰ ꓐꓯ ꓕꓯ ꓠꓬ ꓡ ꓞꓳ ꓟꓳꓻ ꓠꓬ ꓕꓲ ꓫꓵꓽ ꓟꓽ ꓟꓳꓻ ꓠꓬ ꓕꓲ ꓫꓵꓽ ꓟꓽ ꓥ ꓐꓰ ꓦ ꓠꓲ ꓓꓵꓽ ꓟ ꓠꓲꓹ ꓟ ꓗꓪ ꓐꓰ ꓪꓴ-ꓢ ꓟꓲꓸ ꓙꓽ ꓗꓪ ꓕꓲ ꓥꓪ ꓕꓲ ꓜꓶꓻ ꓐꓰ ꓓꓵꓽ ꓙꓽ ꓞꓰꓹ ꓢꓲ ꓠꓲ ꓓ-ꓠꓲ-ꓡꓲ ꓡꓰ ꓐꓰ ꓢꓲ ꓣꓴ ꓓ-ꓠꓲ-ꓡꓲ ꓡꓰ ꓐꓰ ꓪꓴꓸ ꓓꓵ ꓕꓱ ꓖꓳ ꓡꓱ ꓠꓬ ꓪꓴ-ꓢ ꓟꓴꓽ ꓗꓪ ꓝꓲ ꓓꓴ ꓬꓯꓼ ꓡ ꓢꓲ ꓠꓲ ꓠꓴ ꓔꓯ ꓬꓰ ꓙ ꓡ ꓥꓳ꓿ ꓞꓲ ꓜꓲꓼ ꓡꓰ ꓐꓰ ꓠꓴ ꓔꓯ ꓠꓲꓽ ꓪ ꓔꓲ ꓢ ꓔꓯ ꓠꓬ ꓖꓳ ꓓꓵꓽ ꓠꓹ ꓟ ꓘꓳꓼ ꓜꓽ ꓠꓹ ꓟ ꓢꓯꓼ ꓕꓵꓼˍ ꓥ ꓟꓲ ꓪꓴ-ꓢ ꓟꓴꓽ ꓗꓪ ꓝꓲ ꓓꓴ ꓡꓰ ꓬꓲꓼ ꓙ ꓡ ꓥꓳ ꓐꓰ ꓢꓯꓼ ꓖꓶ ꓠꓲꓹ ꓫꓵˍ ꓡꓳ꓿ ꓠꓻ ꓐꓽ ꓢ ꓟꓴꓽ ꓗꓪ ꓝꓲ ꓓꓴ ꓣꓳ ꓔꓯ ꓬꓰ ꓙ ꓡ ꓠꓹ ꓟ ꓐꓱ ꓶ꓾ ꓣꓳ ꓔꓯ ꓔ ꓙ ꓡ ꓠꓹ ꓟ ꓐꓱ ꓶ꓾ ꓣꓳ ꓠꓲ ꓕꓲ ꓡꓰꓹꓼ ꓔꓬ ꓡ ꓠꓹ ꓟ ꓐꓱ ꓶ ꓠꓬ ꓣꓳ ꓮ ꓡꓲ ꓬꓰ ꓠ ꓗꓹ ꓡꓳ꓿ ꓝꓲ ꓓꓴ ꓕꓳ ꓶ 12 ꓕꓱ 5 ꓝꓲꓸ ꓗꓪ ꓐꓰ 8 ꓝꓲꓸ ꓗꓪ ꓕꓲ ꓠꓬꓲ ꓙꓳ ꓕꓯ ꓠꓬ ꓒꓲ-ꓕꓱ ꓔꓯ ꓐꓱ ꓓꓴꓽ ꓗꓪ ꓣꓴ ꓐꓱ ꓔ ꓕꓯ ꓬꓲ ꓢꓲ ꓤ ꓐꓴ ꓠꓬ ꓕꓲ ꓠꓲꓸ ꓕꓲ ꓪꓽ ꓬꓰ ꓢꓲ ꓠꓲ ꓪꓽ ꓘꓴ ꓙˍ ꓡꓳ꓿ ꓕꓲ ꓠꓲꓸ ꓕꓲ ꓪꓽ ꓬꓰ ꓢꓲ ꓠꓲ ꓪꓽ ꓘꓴ ꓙˍ ꓟ ꓗꓪ ꓐꓰ ꓬꓲ ꓪꓽ ꓪꓽ ꓘꓴ ꓘꓶꓽ ꓔꓯ ꓟ ꓔꓯ ꓐꓹ ꓐ ꓪꓴ-ꓢ ꓡꓰ ꓓꓽ ꓔꓳꓹ ꓢꓲ ꓠꓲ ꓒꓲ-ꓕꓱ ꓐꓱ ꓓꓴꓽ ꓗꓪ ꓔꓬ ꓕꓯ ꓟꓴꓽ ꓗꓪ ꓝꓲ ꓓꓴ ꓬꓯꓼ ꓡ ꓢꓲ ꓠꓲ ꓬꓲ ꓔꓯ ꓐꓱ ꓓꓴꓽ ꓗꓪ ꓐꓰ ꓣꓴ ꓓꓳ ꓖꓶˍ ꓡꓳ꓿ ꓖꓳ ꓟ ꓑꓳꓸ ꓓꓴ ꓠꓻ ꓐꓽ ꓢ ꓟꓴꓽ ꓗꓪ ꓝꓲ ꓓꓴ ꓣꓳ ꓔꓯ ꓠꓬꓲ ꓙ ꓔ ꓙ ꓡ ꓠꓹ ꓟ ꓐꓱ ꓶ ꓣꓳ ꓠꓬ ꓕꓲ ꓠꓲꓸ ꓕꓲ ꓪꓽ ꓠꓲꓹ ꓟ ꓚꓳ ꓠ ꓗꓹ ꓡꓳ꓿ ꓕꓲ ꓠꓲꓸ ꓕꓲ ꓪꓽ ꓠꓲꓹ ꓟ ꓗꓪ ꓐꓰ ꓪꓴ-ꓢ ꓔꓯ ꓓꓰꓽˍ ꓕꓯ ꓠꓬ ꓪꓴ-ꓢ ꓓꓽ ꓔꓳꓹ ꓖꓶ ꓢꓲ ꓠꓲ ꓟꓴꓽ ꓗꓪ ꓝꓲ ꓓꓴ ꓝꓲ ꓢꓲ ꓠꓲ ꓒꓲ-ꓕꓱ ꓔꓯ ꓖꓳ ꓙ ꓟ ꓡꓰ ꓐꓰ ꓐꓱ ꓓꓴꓽ ꓗꓪ ꓐꓰ ꓖꓳ ꓓꓳ ꓖꓶˍ ꓟ ꓡꓰ ꓐꓰ ꓠꓴ ꓪꓽ ꓪꓽ ꓘꓴ ꓘꓶꓽ ꓔꓯ ꓥ ꓟꓲ ꓕꓱ ꓡꓱ ꓟꓴꓽ ꓗꓪ ꓝꓲ ꓓꓴ ꓬꓯꓼ ꓡ ꓢꓲ ꓬꓰ ꓙ ꓡ ꓥꓳ꓿ ꓟꓴꓽ ꓗꓪ ꓝꓲ ꓓꓴ ꓬꓯꓼ ꓡꓳ ꓐꓰ ꓐꓯ ꓢꓲ ꓠꓲ ꓟꓴꓽ ꓗꓪ ꓝꓲ ꓓꓴ ꓔꓯ ꓥ ꓟꓲ ꓮꓽ ꓔꓳ ꓔꓳ ꓝꓲ ꓤ ꓟꓽ ꓓ꓿ ꓟꓴꓽ ꓗꓪ ꓝꓲ ꓓꓴ ꓡꓰ ꓐꓯˍ ꓟ ꓔꓯ ꓡꓰ ꓣꓳ ꓠꓬ ꓠ ꓠꓹ ꓠ ꓗꓹ ꓡꓳ꓿ ꓒꓲ-ꓕꓱ ꓔꓯ ꓔꓴ ꓐꓰ ꓐꓯ ꓕꓯ ꓠꓬ ꓒꓲ-ꓕꓱ ꓠꓬ ꓔꓴ ꓠ ꓗꓹ ꓡꓳ꓿ ꓙꓴꓽ ꓧꓷꓹ ꓧꓷꓹ ꓐꓰ ꓐꓯ ꓕꓯ ꓠꓬ ꓙꓴꓽ ꓧꓷꓹ ꓧꓷˍ ꓡꓳ꓿ ꓟꓴꓽ ꓗꓪ ꓝꓲ ꓓꓴ ꓡꓰ ꓕꓲ ꓧꓪꓹ ꓠꓲ ꓬꓲ ꓔꓯ ꓙꓴꓽ ꓧꓷꓹ ꓟꓽ ꓘꓶꓸ ꓖꓶ꓾ ꓐꓱ ꓛꓵꓽ ꓟꓽ ꓗꓪꓽ ꓖꓶ꓿ ꓟꓴꓽ ꓗꓪ ꓝꓲ ꓓꓴ ꓮ ꓡꓲ ꓐꓯ ꓠꓬ ꓮ ꓡꓲ ꓒꓲ-ꓕꓱ ꓠꓬ ꓠ ꓠꓹ ꓡꓳ꓿ ꓖꓳ ꓟ ꓑꓳꓸ ꓓꓴ ꓣꓳ ꓕꓲ ꓠꓲꓹ ꓕꓲ ꓪꓽ ꓪꓽ ꓘꓴ ꓪꓴ-ꓢ ꓠꓲꓹ ꓡꓶꓽ ꓛꓳ ꓣꓳ ꓢꓯꓼ ꓓꓽ ꓟ ꓗꓪ ꓐꓰ ꓪꓽ ꓘꓴ ꓢꓲ ꓠꓲ ꓟꓴꓽ ꓗꓪ ꓝꓲ ꓓꓴ ꓬꓯꓼ ꓡꓳ ꓐꓰ ꓐꓯ ꓕꓯ ꓠꓬ ꓬꓲ ꓐꓯ ꓟ ꓡꓰ ꓐꓰ ꓣꓳ ꓠꓬ ꓛꓳ ꓠ ꓗꓹ ꓡꓳ꓿ ꓟꓴꓽ ꓗꓪ ꓝꓲ ꓓꓴ ꓬꓯꓼ ꓡ ꓓꓴ ꓠꓽ ꓬꓰ ꓧꓴ ꓗꓷ ꓢꓲ ꓠꓲ ꓟꓴꓽ ꓗꓪ ꓝꓲ ꓓꓴ ꓠꓽ ꓬꓯꓼ ꓡ ꓬꓲ ꓠꓲꓹ ꓡꓶꓽ ꓠꓽ ꓟꓽ ꓛꓳ꓿ ꓣꓳ ꓠꓹ ꓧꓹ ꓧꓹ ꓗꓷ ꓧꓹ ꓧꓹ ꓬꓰ ꓕꓯ ꓠꓽ ꓣꓳ ꓠꓲ ꓟꓴꓽ ꓗꓪ ꓝꓲ ꓓꓴ ꓠꓽ ꓕꓲ ꓡꓰꓹꓼ ꓟꓲꓽ ꓟꓽ ꓬꓰ ꓡ꓿ ꓖꓳ ꓟ ꓑꓳꓸ ꓓꓴ ꓬꓳ-ꓫꓴ ꓔꓯ ꓥ ꓟꓲ ꓙꓽ-ꓣꓳ-ꓘꓳ ꓡꓳ ꓒꓱ ꓗꓳ ꓟ ꓔꓯ ꓓꓶꓽ ꓓꓴ ꓬꓰ ꓕꓯ ꓟꓴꓽ ꓗꓪ ꓝꓲ ꓓꓴ ꓬꓲ ꓔꓯ ꓮ ꓡꓲ ꓐꓰ ꓐꓯ ꓐꓯ ꓟ ꓡꓰ ꓐꓰ ꓬꓲ ꓪꓽ ꓠꓬ ꓕꓲ ꓠꓲꓹ ꓕꓲ ꓪꓽ ꓬꓰ ꓢꓲ ꓛꓳˍ ꓡꓳ꓿ ꓛꓳˍ ꓟ ꓡꓰ ꓐꓰ ꓬꓲ ꓪꓽ ꓓꓶꓽ ꓧꓪꓹ ꓬꓰˍ ꓡꓳ꓿ ꓒꓲ-ꓕꓱ ꓔꓯ ꓥ ꓟꓲ ꓠꓴ ꓔꓴ ꓐꓰ ꓐꓯ ꓕꓯ ꓠꓬ ꓒꓲ-ꓕꓱ ꓠꓬ ꓥ ꓡꓯ ꓐꓰ ꓔꓴˍ ꓡꓳ꓿ ꓙꓴꓽ ꓧꓷꓹ ꓧꓷꓹ ꓐꓰ ꓐꓯ ꓠꓬ ꓬꓲ ꓠꓬ ꓥ ꓡꓯ ꓐꓰ ꓐꓯ ꓢꓲ ꓠꓲ ꓙꓴꓽ ꓧꓷꓹ ꓧꓷˍ ꓡꓳ꓿ ꓕꓯ ꓞꓳ ꓐꓱ ꓞꓶ ꓣꓴ ꓖꓪꓽ ꓐꓰ ꓐꓯ ꓠꓬ ꓣꓴ ꓖꓪꓽ ꓢꓲ ꓠꓲ ꓬꓲ ꓗꓸ ꓠꓯꓸ ꓢꓳ ꓛꓳ ꓐꓰ ꓐꓯ ꓠꓬ ꓛꓳ ꓬꓰˍ ꓡꓳ꓿ ꓠꓬꓲꓸ ꓠꓬꓲ ꓣꓳ ꓟꓴꓽ ꓗꓪ ꓝꓲ ꓓꓴ ꓣꓳ ꓠꓲ ꓕꓲ ꓡꓰꓹꓼ ꓟꓲꓽ ꓬꓰ ꓡ ꓠꓹ ꓟ ꓐꓱ ꓶ ꓣꓳ ꓪꓴ-ꓢ ꓠꓲꓹ ꓡꓶꓽ ꓛꓳ ꓢꓲ ꓣꓳ ꓗꓸ ꓠꓯꓸ ꓢꓳ ꓗꓪ ꓣꓳ ꓒ ꓕꓲ ꓗꓪ ꓣꓳ ꓟꓲꓸ ꓙꓽ ꓗꓪ ꓟꓴꓽ ꓗꓪ ꓝꓲ ꓓꓴ ꓛꓲ ꓠꓹ ꓕꓯ ꓣꓳ ꓠꓬ ꓟꓴꓽ ꓗꓪ ꓝꓲ ꓓꓴ ꓐꓯ ꓘꓶ ꓔꓯ ꓠ ꓠꓹ ꓠ ꓗꓹ ꓡꓳ꓿ ꓟꓴꓽ ꓗꓪ ꓝꓲ ꓓꓴ ꓔꓯ ꓣꓳ ꓠꓬ ꓪꓴꓸ ꓓꓵ ꓕꓱꓼ ꓓꓴ ꓟꓽ ꓥ꓿ ꓟꓴꓽ ꓗꓪ ꓝꓲ ꓓꓴ ꓠꓲ ꓣꓳ ꓠꓬ ꓟꓲꓽ ꓬꓰ ꓛꓳꓽ ꓒꓯꓹ ꓥ ꓡꓳ꓿ ꓖꓳ ꓟ ꓑꓳꓸ ꓓꓴ ꓬꓲ ꓔꓯ ꓣꓳ ꓠꓬ ꓒꓵꓽ ꓠ ꓗꓹ ꓡꓳ꓿ ꓬꓲ ꓐꓯ ꓘꓶ ꓠ ꓠꓹ ꓠ ꓗꓹ ꓡꓳ꓿ ꓣꓳ ꓪꓽ ꓘꓴˍ ꓕꓯ ꓐꓹ ꓐ ꓪꓴ-ꓢ ꓓꓽ ꓔꓳꓹ ꓢꓲ ꓠꓲ ꓟꓴꓽ ꓗꓪ ꓝꓲ ꓓꓴ ꓟꓲꓽ ꓬꓰ ꓡ ꓥꓳ꓿ ꓣꓳ ꓪꓽ ꓟꓽ ꓘꓴ ꓕꓯ ꓠꓬ ꓟꓴꓽ ꓗꓪ ꓝꓲ ꓓꓴ ꓐꓴ ꓟꓲꓽ ꓟꓽ ꓙꓳ꓿ ꓪꓴ-ꓢ ꓡꓰ ꓣꓳ ꓔꓯ ꓬꓰ ꓙꓽ ꓠꓹ ꓟ ꓝꓲ ꓔ ꓟ ꓟꓴꓽ ꓗꓪ ꓝꓲ ꓓꓴ ꓟꓲꓽ ꓙꓳ ꓡ ꓠꓹ ꓟ ꓐꓱ ꓶ ꓣꓳ ꓪꓴ-ꓢ ꓦ ꓡꓯ ꓢꓴ ꓐꓴ ꓟꓽ ꓓ꓿ ꓪꓽ ꓘꓴ ꓠ ꓗꓹ ꓡꓳ꓿ ꓪꓴ-ꓢ ꓠꓲꓹ ꓡꓶꓽ ꓛꓳ ꓠ ꓗꓹ ꓡꓳ꓿ ꓦ ꓖꓳ ꓓꓱ ꓠꓲꓹ ꓟ ꓢꓲꓽ ꓫꓬ ꓠ ꓗꓹ ꓡꓳ ꓐꓰ ꓢꓯꓼ ꓖꓶ ꓠꓲꓹ ꓫꓵˍ ꓡꓳ꓿ ꓠꓸ ꓐ ꓡꓲ ꓠꓸ ꓐ ꓡꓲ ꓗꓪ ꓠꓬ ꓣꓳ ꓠꓬ ꓟꓴꓽ ꓗꓪ ꓝꓲ ꓓꓴ ꓣꓳ ꓔꓯ ꓬꓰ ꓙꓽ ꓡ ꓠꓹ ꓟ ꓐꓱ ꓶ ꓣꓳ ꓠꓬ ꓪꓴ-ꓢ ꓔꓯ ꓫꓱꓸ ꓖꓶ ꓓꓳꓹ ꓟꓴ ꓠ ꓗꓹ ꓡꓳ꓿ ꓓ-ꓪꓵ ꓬꓲ ꓕꓲ ꓜꓲ ꓗꓪ ꓓ-ꓪꓵ ꓟꓴꓽ ꓖꓪ ꓐꓰ ꓐꓳ ꓢꓲ ꓠꓲ ꓪꓴ-ꓢ ꓔꓯ ꓬꓲ ꓕꓲ ꓜꓲ ꓫꓱꓸ ꓖꓶ ꓓꓳꓹ ꓟꓴ ꓖꓶˍ ꓡꓳ꓿ ꓬꓲ ꓢꓯꓼ ꓐꓽˍ ꓟ ꓦꓬꓼ ꓠꓬꓲ ꓙꓳˍ ꓡꓳ꓿ ꓬꓲ ꓡꓱꓸ ꓬꓰˍ ꓟ ꓦꓬꓼ ꓠꓬꓲ ꓙꓳˍ ꓡꓳ꓿ ꓬꓲ ꓝꓴꓲ ꓬꓰ ꓛꓬ ꓖꓶˍ ꓟ ꓦꓬꓼ ꓠꓬꓲ ꓙꓳˍ ꓡꓳ꓿ ꓖꓳ ꓡꓱ ꓥ ꓟꓲ ꓬꓲ ꓪꓴ-ꓢ ꓠꓯꓸꓼ ꓗꓪ ꓓꓴꓽ ꓙꓽ ꓒꓳꓹ ꓬꓲꓼ ꓡ ꓢꓲ ꓠꓲ ꓬꓲ ꓠꓬ ꓟꓴꓽ ꓖꓪ ꓕꓳ ꓶ ꓐꓳ ꓢꓲ ꓪꓴ-ꓢ ꓔꓯ ꓫꓱꓸ ꓖꓶˍ ꓡꓳ꓿ ꓕꓱ ꓡꓱ ꓫꓱꓸ ꓖꓶˍ ꓟ ꓗꓪ ꓐꓰ ꓬꓲ ꓔꓯ ꓪꓴ-ꓢ ꓡꓰ ꓟꓴꓽ ꓗꓪ ꓝꓲ ꓓꓴ ꓝꓲ ꓢꓲ ꓠꓲ ꓓꓶꓽ ꓙˍ ꓟ ꓙꓳˍ ꓡꓳ꓿ ꓖꓳ ꓟ ꓑꓳꓸ ꓓꓴ ꓣꓳ ꓢꓳ ꓣꓴ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓪꓴ-ꓢ ꓔꓯ ꓫꓸ ꓟꓳ ꓐꓰ ꓐꓯˍ ꓟ ꓗꓪ ꓕꓽ ꓐꓴ꓾ ꓪꓴ-ꓢ ꓥꓪ ꓔꓯ ꓮ ꓡꓲ ꓬꓰ ꓙ ꓚꓴꓸ ꓙˍ ꓟ ꓢꓷꓸ ꓙ ꓟꓳ ꓙˍ ꓟ ꓗꓪ ꓕꓽ ꓫꓸ ꓔꓳ ꓕꓽ ꓐꓴ ꓐꓰ ꓢꓯꓼ ꓖꓶ ꓠꓲꓹ ꓫꓵˍ ꓡꓳ꓿ ꓮ ꓟꓶ ꓠꓬ ꓣꓳ ꓮꓽ ꓙꓵ ꓢꓴ ꓙꓵꓹ ꓥꓳ ꓐꓰ ꓐꓯ ꓕꓯ ꓠꓬ ꓣꓳ ꓔꓯ ꓕꓱ ꓕꓲ ꓠꓽ ꓗꓪ ꓬꓰ ꓙ ꓔꓳꓹ ꓙ ꓡ ꓟ꓾ ꓕꓱ ꓕꓲ ꓠꓬꓲ ꓗꓪ ꓬꓰ ꓙ ꓔꓳꓹ ꓙ꓾ ꓣꓳ ꓕꓲ ꓤꓶꓻ ꓗꓪ ꓪꓴ-ꓢ ꓬꓰ ꓙ ꓔꓳꓹ ꓙ ꓡ ꓟ꓾ ꓪꓴ-ꓢ ꓔꓯ ꓫꓸ ꓟꓳ ꓓꓴ ꓢꓷꓸ ꓙ ꓟꓳ ꓙ ꓓꓴ ꓮ ꓟꓬꓸ ꓙꓳˍ ꓡꓳ꓿ ꓕꓱ ꓡꓱ ꓫꓵꓽ ꓐꓯ ꓠꓹ ꓟ ꓬꓲ ꓚꓵꓸ ꓮꓽ ꓙꓵ ꓢꓴ ꓬꓲ ꓚꓵꓸ ꓖꓶ ꓡ ꓕꓯ ꓣꓳ ꓠꓬ ꓮꓽ ꓙꓵ ꓢꓴ ꓟꓲꓸ ꓙꓽ ꓗꓪ ꓓꓳ ꓬꓰ ꓢꓲ ꓠꓲ ꓐꓯ ꓠꓹ ꓟ ꓗꓪ ꓕꓽ ꓪꓴꓽ ꓧꓶ ꓠꓲꓹ ꓟ ꓕꓽ ꓡꓲꓽ꓿ ꓪꓴ-ꓢ ꓔꓯ ꓫꓸ ꓟꓳ ꓐꓰ ꓐꓯˍ ꓟ ꓠꓬ ꓪꓴ-ꓢ ꓔꓯ ꓛꓵꓽ ꓔꓴˍ ꓟ ꓥ ꓡꓳ꓿ ꓪꓴ-ꓢ ꓔꓯ ꓫꓸ ꓟꓳ ꓗꓴꓸ ꓢꓴ ꓔꓯ ꓠꓬ ꓪꓴ-ꓢ ꓟꓴꓽ ꓗꓪ ꓝꓲ ꓓꓴ ꓬꓰ ꓙˍ ꓥꓳ꓿ ꓓ-ꓪꓵ ꓔꓯ ꓬꓰ ꓙˍ ꓟ ꓟꓴꓽ ꓗꓪ ꓝꓲ ꓓꓴ ꓠꓬ ꓠꓴ ꓔꓯ ꓥ ꓟꓲ ꓬꓰ ꓙ ꓡ ꓥꓳ ꓐꓰ ꓢꓯꓼ ꓖꓶ ꓠꓲꓹ ꓫꓵˍ ꓡꓳ꓿ ꓫꓱꓸ ꓖꓶˍ ꓟ ꓗꓪ ꓐꓰ ꓟꓴꓽ ꓗꓪ ꓝꓲ ꓓꓴ ꓬꓰ ꓙˍ ꓟ ꓝꓮꓲ ꓝꓲ ꓓꓴ ꓕꓳ ꓶ 16 ꓕꓱ 25 ꓝꓲꓸ ꓗꓪ ꓐꓰ 26 ꓝꓲꓸ ꓗꓪ ꓐꓳ ꓔ ꓟ ꓒꓳ-ꓡꓴ ꓐꓴ ꓕꓲ-ꓡ ꓐꓴ ꓙ ꓖꓴ ꓗꓪ ꓐꓰ ꓢꓯꓼ ꓖꓶ ꓠꓲꓹ ꓫꓵˍ ꓡꓳ꓿ ꓬꓲ ꓪꓽ ꓠꓬ ꓪꓴ-ꓢ ꓐꓯ ꓘꓶ ꓗꓪ ꓐꓰ ꓶꓼ ꓓꓳ ꓫꓱꓹ ꓓꓳ ꓟꓸ ꓟꓲ ꓚ ꓔꓬ ꓕꓯ ꓠꓲꓽ ꓜꓲꓽ ꓔ ꓟ ꓤ ꓟꓶ ꓤ ꓤ ꓠꓱ ꓤ ꓟꓶ ꓡꓯꓸ ꓤ ꓕꓲ ꓣꓳ ꓠꓬ ꓬꓲ ꓪꓽ ꓗꓸ ꓠꓯꓸ ꓢꓴ ꓗꓪ ꓛꓳ ꓢꓲ ꓠꓲ ꓕꓱ ꓕꓲ ꓜꓴ ꓐꓴ ꓠꓬ ꓟꓳꓻ ꓡꓳꓸ ꓬꓰˍ ꓟ ꓬꓰ ꓧꓪꓽ ꓧꓪꓽ ꓐꓹ ꓐ ꓪꓴ-ꓢ ꓝꓲ ꓓꓴ ꓥ ꓡꓳ ꓐꓰ ꓗꓸ ꓠꓯꓸ ꓢꓴ ꓗꓪ ꓕꓱ ꓡꓱ ꓘꓶꓻ ꓡꓶꓽˍ ꓟ ꓑꓶꓸ ꓓꓴ ꓬꓲ ꓘꓴꓽ ꓠꓯꓸꓼ ꓗꓪ ꓙꓳˍ ꓟ ꓠꓲꓽ ꓕꓱ ꓟ ꓔꓯ ꓒꓳ-ꓡꓴ ꓐꓴ ꓖꓼ ꓓꓳ ꓖꓶˍ ꓡꓳ꓿ ꓕꓱ ꓡꓱ ꓖꓼ ꓓꓳ ꓖꓶˍ ꓟ ꓗꓪ ꓐꓰ ꓖꓳ ꓗꓪ ꓫꓴꓽ ꓪꓴ ꓙꓳ ꓡ ꓡꓳ꓿ ꓫꓴꓽ ꓪꓴ ꓓꓳ ꓡ ꓢꓲ ꓠꓲ ꓒꓳ-ꓡꓴ ꓐꓴ ꓔꓯ ꓐꓱ ꓓꓴꓽ ꓗꓪ ꓕꓲ ꓘꓪꓸ ꓠꓲ ꓣꓳ ꓐꓱ ꓧꓳꓽ ꓖꓶˍ ꓡꓳ꓿ ꓖꓳ ꓡꓱ ꓥ ꓟꓲ ꓬꓲ ꓪꓽ ꓠꓬ ꓦꓬꓼ ꓔꓱ ꓫꓵꓻ ꓗꓪ ꓛꓲ ꓡ ꓕꓯ ꓪꓴ-ꓢ ꓔꓯ ꓫꓱꓸ ꓖꓶˍ ꓡꓳ꓿ ꓠꓬꓲꓸ ꓠꓬꓲ ꓣꓳ ꓜꓲꓻ ꓗꓪ ꓕꓱ ꓡꓱ ꓦꓬꓼ ꓔꓱ ꓫꓵꓻ ꓡꓰ ꓐꓰ ꓪꓴꓽ ꓧꓶ ꓓꓴ ꓠꓲꓹ ꓟ ꓫꓸ ꓓꓴ ꓔꓳꓹ ꓜꓳꓽ ꓡ ꓕꓯ ꓣꓳ ꓠꓬ ꓮꓸ ꓫꓵ ꓬꓰ ꓠ ꓗꓹ ꓡꓳ꓿ ꓒꓳ-ꓡꓴ ꓐꓴ ꓡꓰ ꓐꓰ ꓪꓴ-ꓢ ꓔꓯ ꓫꓱꓸ ꓖꓶ ꓐꓰ ꓢꓯꓼ ꓖꓶ ꓠꓲꓹ ꓫꓵˍ ꓡꓳ꓿ ꓒꓳ-ꓡꓴ ꓐꓴ ꓠꓬ ꓕꓱ ꓡꓱ ꓐꓰ ꓫꓱꓸ ꓖꓶ ꓖꓶ ꓕꓯ ꓠꓬ ꓕꓲ ꓧꓪꓹ ꓠꓲ ꓪꓴꓸ ꓗꓪ ꓟꓴꓽ ꓗꓪ ꓝꓲ ꓓꓴ ꓬꓯꓼ ꓡ ꓢꓲ ꓠꓲ ꓟꓲ ꓠꓯ ꓓꓵ ꓡ ꓕꓯ ꓮꓽ ꓙꓵ ꓢꓴ ꓦꓲꓸ ꓬꓰˍ ꓡꓳ꓿ ꓬꓲ ꓪꓽ ꓕꓱ ꓡꓱ ꓫꓱꓸ ꓖꓶˍ ꓟ ꓗꓪ ꓐꓰ ꓐꓱ ꓓꓴꓽ ꓢꓲ ꓒꓽ ꓐꓴ ꓥ ꓟꓲ ꓓꓵꓽ ꓙꓽ ꓒꓳꓹ ꓬꓲꓼ ꓡ ꓡꓳ꓿ ꓖꓳ ꓕꓲ ꓦꓬꓼ ꓗꓪ ꓓꓵꓽ ꓙꓽ ꓒꓳꓹ ꓬꓲꓼ ꓡ ꓡꓳ꓿ ꓖꓳ ꓟ ꓑꓳꓸ ꓓꓴ ꓕꓲ ꓧꓪꓹ ꓕꓲ ꓧꓪꓹ ꓣꓳ ꓔꓳꓹ ꓜꓳꓽˍ ꓟ ꓫꓴꓽ ꓪꓴ ꓠꓬ ꓪꓴ-ꓢ ꓠꓯꓸꓼ ꓗꓪ ꓓꓵꓽ ꓙꓽ ꓟꓶ ꓓꓴ ꓪꓴ-ꓢ ꓟꓴꓽ ꓗꓪ ꓝꓲ ꓓꓴ ꓬꓰ ꓙ ꓓꓴ ꓣꓳ ꓚꓳ ꓡꓳ ꓗꓪ ꓔꓬ ꓟ ꓡ ꓞꓳ ꓐꓴ ꓓꓵꓽ ꓙꓽ ꓒꓳꓹ ꓬꓲꓼ ꓡ ꓓꓴ ꓔꓳꓹ ꓜꓳꓽˍ ꓟ ꓥ ꓟꓲ ꓥ ꓡꓳ꓿ ꓖꓳ ꓟ ꓑꓳꓸ ꓓꓴ ꓮ ꓡꓲ ꓫꓵꓽ ꓦꓬꓼ ꓔꓱ ꓫꓵꓽ ꓡꓲ ꓫꓵꓽ ꓠꓲꓹ ꓟ ꓫꓸ ꓓꓴ ꓪꓴꓽ ꓧꓶ ꓓꓴ ꓔꓳꓹ ꓜꓳꓽ ꓡ ꓥ ꓟꓲ ꓒꓳ-ꓡꓴ ꓐꓴ ꓡꓰ ꓐꓰ ꓞꓳꓹ ꓔ ꓓꓴ ꓐꓱ ꓓꓴꓽ ꓗꓪ ꓥꓳ ꓡꓳꓸ ꓓꓴ ꓟꓽ ꓙꓳ ꓗꓷ ꓬꓰ ꓥ ꓟꓲ ꓪꓴ-ꓢ ꓔꓯ ꓫꓱꓸ ꓖꓶ ꓩꓴ ꓖꓶ ꓟꓴꓽ ꓗꓪ ꓝꓲ ꓓꓴ ꓬꓯꓼ ꓡ ꓢꓲ ꓠꓴ ꓔꓯ ꓬꓰ ꓙꓽ ꓡ ꓥꓳ ꓐꓰ ꓢꓯꓼ ꓖꓶ ꓠꓲꓹ ꓫꓵˍ ꓡꓳ꓿